ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓬꓲꓼ ꓡꓲ ꓢꓴ ꓫꓵꓽ ꓗꓪ ꓐꓰ ꓟꓴꓽ ꓖꓪ ꓐꓳ ꓒ ꓓꓽ ꓟꓴꓽ ꓖꓪ ꓖꓪ ꓒ ꓓꓽ ꓕꓲ ꓣꓳ ꓥ ꓟ ꓟꓸ ꓒ ꓮꓸ ꓞꓲˍ ꓐꓰ ꓫꓸ ꓕꓱ ꓡꓱ ꓧꓳꓽ ꓓꓴ ꓥꓳ꓿ ꓟꓸ ꓒ ꓮꓸ ꓞꓲ ꓠꓬ ꓟꓴꓽ ꓖꓪ ꓐꓳˍ ꓟ ꓟꓴꓽ ꓖꓪ ꓖꓪˍ ꓟ ꓠꓬ 20 ꓘꓳꓼ ꓗ ꓔꓬ ꓙꓳ ꓢꓴ ꓟꓸ ꓒ ꓕꓲ ꓣꓳ ꓥ ꓡꓳ꓿ ꓬꓲ ꓗꓪ ꓐꓰ ꓐꓳ ꓗꓷˍ ꓟ ꓟꓴꓽ ꓖꓪ ꓠꓬ 700 ꓚꓱꓹ ꓕꓯꓽ ꓢꓲ ꓙꓳ ꓡꓰˍ ꓟ ꓥ ꓡꓳ꓿ ꓟꓸ ꓒ ꓮꓸ ꓞꓲ ꓠꓬ ꓡꓲ ꓢꓴ ꓟꓴꓽ ꓖꓪ ꓓꓰꓽ ꓟꓽ ꓞꓲ ꓡꓳꓽ ꓟꓲꓽ ꓟꓴꓽ ꓖꓪ ꓥ ꓟꓲ ꓮꓽ ꓟꓬꓹ ꓐꓳ ꓗꓷ ꓢꓴ ꓟꓸ ꓒ ꓕꓲ ꓣꓳ ꓥ ꓡꓳ꓿ ꓟꓸ ꓒ ꓮꓸ ꓞꓲ ꓠꓬ ꓪꓴ-ꓢ ꓔꓯ ꓫꓱꓸ ꓖꓶ ꓟꓴꓽ ꓖꓪ ꓝꓮꓲ ꓠꓴ ꓠꓲꓹ ꓟꓴꓽ ꓖꓪ ꓥ ꓟꓲ ꓮꓽ ꓟꓬꓹ ꓐꓳ ꓗꓷ ꓢꓴ ꓟꓸ ꓒ ꓕꓲ ꓣꓳ ꓥ ꓡꓳ꓿ ꓟꓸ ꓒ ꓮꓸ ꓞꓲ ꓠꓬ ꓪꓴ-ꓢ ꓔꓯ ꓫꓱꓸ ꓖꓶ ꓟꓴꓽ ꓖꓪ ꓝꓮꓲ ꓠꓴ ꓠꓲꓹ ꓟꓴꓽ ꓖꓪ ꓝꓮꓲ ꓣꓳ ꓫꓵꓽ ꓔꓯ ꓛꓵꓽ ꓔꓴ ꓓꓴ ꓟꓴꓽ ꓖꓪ ꓮꓽ ꓟꓬꓹ ꓚꓱꓹ ꓔꓯ ꓐꓳ ꓗꓷ ꓢꓴ ꓟꓸ ꓒ ꓕꓲ ꓣꓳ ꓥ ꓡꓳ꓿ ꓟꓸ ꓒ ꓮꓸ ꓞꓲˍ ꓐꓰ ꓫꓸ ꓕꓱ ꓡꓱ ꓧꓪꓽˍ ꓟ ꓔꓯ ꓠ ꓡꓳꓹ ꓢꓲ ꓢꓯꓼ ꓖꓶ ꓓꓴ ꓬꓰ ꓡꓯ꓿ꓐꓹ ꓐ ꓪꓴ-ꓢ ꓣꓱꓽ ꓛꓰ ꓗꓪ ꓐꓰ ꓠꓬꓲꓸ ꓟꓲ 2023 ꓘꓳꓼ 4 ꓦ ꓟ 21 ꓠꓬꓲ ꓗꓪ ꓡꓲ ꓢꓴ RVA ꓜꓳ ꓗꓪ ꓐꓰ ꓲ-ꓓ-ꓐꓬꓴ ꓕꓲ ꓟ ꓬꓲꓼ ꓖꓶ ꓡ ꓠꓬꓲ ꓫꓸ ꓟꓳ ꓐꓰ ꓐꓯ ꓡꓰ ꓫꓸ ꓥ꓿ ꓲ-ꓓ-ꓐꓬꓴ ꓕꓲ ꓟ ꓗꓪ ꓥꓪ ꓡꓲ ꓐ ꓡ ꓡꓰ ꓢꓯꓼ ꓕꓴ ꓢꓲ ꓠꓬꓲ ꓥꓪ ꓜꓶ ꓥꓪ ꓚꓱꓹ ꓥꓪ ꓙ ꓖꓴ ꓥꓪ ꓦꓬꓼ ꓠꓬꓲ ꓔꓯ ꓟꓳꓸ ꓮ ꓔꓯ ꓐꓯ ꓟꓸ ꓖꓶ ꓠꓲꓹ ꓫꓵˍ ꓟ ꓙꓳˍ ꓥ꓿ ꓠꓵꓻ ꓠꓲꓹ ꓗꓪ ꓐꓰ ꓠ ꓡꓳꓹ ꓙ ꓖꓶ ꓓꓴ ꓬꓰ ꓡꓯ꓾ ꓠꓬꓲ ꓙ ꓖꓶ ꓓꓴ ꓬꓰ ꓡꓯ ꓐꓰ ꓮꓽ ꓙꓵ ꓢꓴ ꓔꓯ ꓕꓱ ꓡꓱ ꓐꓯ ꓠꓲꓹ ꓫꓵˍ ꓥꓳ꓿ ꓲ-ꓓ-ꓐꓬꓴ ꓕꓲ ꓟ ꓬꓲꓼ ꓖꓶ ꓡ ꓢꓴ ꓡꓲ ꓢꓴ RVA ꓜꓴ ꓔꓯ ꓥ ꓟꓲ ꓮꓽ ꓘꓶꓸ ꓫꓸ ꓟꓳ ꓐꓰ ꓓꓽ ꓪꓴꓸ ꓥꓪ ꓕꓱ ꓡꓱ ꓐꓯˍ ꓥꓳ꓿ꓠꓲꓹ ꓠꓵˍ ꓟ ꓣꓳ ꓡꓲ ꓢꓴ ꓐꓴ ꓮꓽ ꓙꓵ ꓢꓴ ꓔꓯ ꓧꓪꓸ ꓧꓪ ꓐꓰ ꓐꓯˍ ꓥꓳ꓿ ꓥꓪ ꓟꓬꓱ ꓠꓬ ꓮꓸ ꓞꓲ꓾ ꓥꓪ ꓐꓹ ꓐ ꓟꓬꓱ ꓠꓬ ꓡꓯꓼ ꓟꓯꓼ ꓒꓴ꓾ ꓥꓪ ꓟꓹ ꓟ ꓟꓬꓱ ꓠꓬ ꓮꓸ ꓓꓳ ꓧꓶꓽ ꓟ ꓫꓬꓼ ꓥꓳ꓿ ꓥꓪ ꓦꓵꓻ ꓪꓴꓽ ꓡ ꓟ ꓠꓬ ꓑꓴ ꓓ ꓳ ꓖꓽ ꓟꓽ ꓓꓲ ꓡꓳ ꓒꓱ ꓗꓪ ꓥꓳ꓿ ꓥꓪ ꓢꓷꓸ ꓠꓲꓹ ꓢꓳ ꓗꓳꓸ ꓡ ꓟ ꓠꓬ ꓟꓶ ꓙꓲ ꓠꓽ ꓡꓳ ꓒꓱ ꓗꓪ ꓥꓳ꓿ ꓮ ꓟꓶ ꓥꓪ ꓬꓰ-ꓖꓳ ꓗꓪ ꓔꓬ ꓥꓳ꓿ ꓬꓰ-ꓖꓳ ꓗꓪ ꓠꓬ 1999 ꓘꓳꓼ ꓗꓪ ꓐꓰ ꓔꓬ ꓗꓷ ꓟ ꓮ ꓟꓶ ꓗꓪ ꓛꓲ ꓔ ꓓꓶ ꓬꓰ-ꓖꓳ ꓗꓪ ꓔꓬ ꓢꓲ ꓠꓬꓲ ꓥꓪ ꓟꓬꓱꓽ ꓠꓬ ꓟꓴꓽ ꓖꓪ ꓐꓳ ꓟꓴꓽ ꓖꓪ ꓜꓯ ꓟꓴꓽ ꓖꓪ ꓖꓪ ꓟꓴꓽ ꓖꓪ ꓒꓬꓹ ꓙꓽ ꓖꓶ ꓖꓳ ꓡꓱ ꓬꓲꓼ ꓔꓬ ꓟ ꓥꓳ꓿ꓥꓪ ꓟꓴꓽ ꓖꓪ ꓬꓲ ꓪꓴꓸ ꓐꓳ ꓔꓴ ꓡ ꓟ ꓐꓰ ꓖꓪ ꓔꓴ ꓡ ꓟ ꓠꓬ 1996 ꓘꓳꓼ ꓗꓪ ꓐꓰ ꓥꓳ꓿ 1996 ꓘꓳꓼ ꓗꓪ ꓐꓰ ꓠꓬ ꓪꓴ-ꓢ ꓔꓯ ꓫꓱꓸ ꓖꓶˍ ꓟ ꓟꓴꓽ ꓖꓪ ꓡꓴꓽ ꓟꓲꓽ ꓥꓳꓽ ꓗꓪ ꓐꓰ ꓡꓲ ꓢꓴ ꓥꓳꓽ ꓗꓪ ꓐꓰ ꓖꓳ ꓡꓱ ꓐꓳ ꓖꓪ ꓗꓳꓸ ꓡ ꓟ ꓠꓬ ꓮ ꓟꓶ ꓗꓪ ꓛꓲ ꓓꓻ ꓓꓶꓽ ꓥꓳ꓿ ꓟꓴꓽ ꓖꓪ ꓐꓳˍ ꓟ ꓗꓪ ꓟꓴꓽ ꓖꓪ ꓖꓪˍ ꓟ ꓗꓪ ꓗꓸ ꓟꓽ ꓘꓳꓽ ꓓꓴ ꓘꓶꓻ ꓡꓶꓽ ꓓꓴ ꓫꓸ ꓓꓴ ꓠꓬ ꓮꓽ ꓟꓬꓹ ꓔꓳꓹ ꓜꓳꓽ ꓗꓷꓳ꓿ ꓖꓳ ꓡꓱ ꓥ ꓟꓲ ꓠꓲꓹ ꓟ ꓟꓽ ꓐꓬ ꓡꓰ ꓡꓰ ꓪꓴ-ꓢ ꓔꓯ ꓦ ꓡꓱ ꓢꓲ ꓠꓬꓲ ꓙꓲ ꓢꓲ ꓠꓬꓲ ꓪꓴ-ꓢ ꓖꓶ ꓡ ꓟ ꓢꓯꓼ ꓪꓽ ꓗꓪ ꓐꓰ ꓟꓴꓽ ꓖꓪ ꓜꓯꓻˍ ꓟ ꓟꓴꓽ ꓖꓪ ꓖꓪˍ ꓟ ꓠꓬ ꓠꓲꓹ ꓟꓲ ꓗꓪ ꓛꓲ ꓓꓻ ꓓꓶꓽ ꓟꓽ ꓠꓽ ꓡꓰ꓿ ꓮꓽ ꓘꓶꓸ ꓮꓽ ꓘꓶꓸ ꓠꓲꓹ ꓡꓰ ꓢꓲ ꓠꓬꓲ ꓡꓯꓼ ꓫꓵ ꓐꓳ ꓔꓬ ꓥꓳ꓾ ꓡꓯꓼ ꓫꓵ ꓖꓪ ꓔꓬ ꓥꓳ꓿ ꓥꓪ ꓚꓲ ꓛꓬ ꓠꓬ ꓡꓴꓽ ꓟꓲꓽ ꓟꓴꓽ ꓖꓪ ꓡꓲ ꓢꓴ ꓟꓴꓽ ꓖꓪ ꓖꓳ ꓡꓱ ꓐꓳ ꓢꓴ ꓖꓪ ꓢꓴ ꓥꓳ꓿ ꓠꓵꓻ ꓠꓲꓹ ꓟꓴꓽ ꓖꓪ ꓫꓱꓸ ꓖꓶ ꓓꓴ ꓟꓳꓸ ꓟꓴꓽ ꓖꓪ ꓖꓳ ꓡꓱ ꓐꓳ ꓢꓴ ꓖꓪ ꓢꓴ ꓥꓳ꓿ ꓡꓲ ꓢꓴ ꓥꓳꓽ ꓗꓪ ꓐꓰ ꓠꓵꓻ ꓠꓲꓹ ꓟꓴꓽ ꓖꓪ ꓫꓱꓸ ꓖꓶ ꓟꓴꓽ ꓖꓪ ꓥꓪ ꓐꓳ ꓗꓷ ꓟ ꓖꓪ ꓗꓷ ꓟ ꓢꓯꓼ ꓡꓳ ꓗꓷ ꓟ ꓠꓬ ꓮꓽ ꓙꓵ ꓢꓪꓸ ꓠꓬꓲ ꓠꓬ ꓥꓪ ꓦ ꓚꓱꓹ ꓛꓲ ꓠꓬ ꓙꓳˍ ꓐꓷˍ ꓥꓳ ꓐꓰ ꓥꓪ ꓖꓳ ꓡꓱ ꓓꓳꓽ ꓙˍ ꓥ꓿ ꓢꓯꓼ ꓡꓴꓽ ꓖꓴ ꓗꓪ ꓟꓽ ꓗꓷ ꓢꓲꓽ ꓟ ꓠꓲꓸ ꓐꓯꓼ ꓐꓳ ꓔ ꓜꓯꓻ ꓔ ꓟ ꓟꓴꓽ ꓖꓪ ꓗꓷ ꓮꓽ ꓟꓬꓹ ꓙꓳˍ ꓢꓲꓽ ꓥ꓿ ꓡꓴꓽ ꓟꓲꓽ ꓟꓴꓽ ꓖꓪ ꓗꓪ ꓥ ꓟꓲ ꓖꓳ ꓡꓱ ꓥꓳ꓿ ꓥꓪ ꓜꓯꓻˍ ꓟ ꓖꓪ ꓗꓷ ꓟ ꓠꓬ ꓮꓽ ꓘꓶꓸ ꓟꓽ ꓙꓳ ꓐꓯ ꓠꓬ 200 ꓚꓱꓹ 300 ꓚꓱꓹ ꓖꓳ ꓡꓱ ꓙꓳˍ ꓥꓳ ꓥꓪ ꓓꓳꓽ ꓙˍ ꓥ꓿ ꓕꓱ ꓟ ꓮꓽ ꓙꓵ ꓠꓬ ꓪꓴ-ꓢ ꓢꓯꓼ ꓪꓽ ꓗꓪ ꓐꓰ ꓪꓴ-ꓢ ꓖꓶ ꓡ ꓟ ꓢꓷꓸ ꓠꓲꓹ ꓗꓪ ꓐꓰ ꓥꓳ꓿ ꓥꓪ ꓓꓻ ꓠꓬꓲ ꓥꓪ ꓗꓴꓸ ꓠꓬꓲ ꓥꓪ ꓐ ꓡ ꓠꓬꓲ ꓥꓪ ꓢꓷꓸ ꓠꓬꓲ ꓟꓽ ꓥ꓿ ꓪꓴ-ꓢ ꓢꓯꓼ ꓪꓽ ꓗꓪ ꓐꓰ ꓥꓳ꓿ ꓖꓳ ꓡꓱ ꓠꓬꓲ ꓮ ꓟꓶ ꓥ ꓟꓲ ꓡꓯꓼ ꓫꓵ ꓝꓸ ꓢꓲ ꓠꓬꓲ ꓟꓴꓽ ꓖꓪ ꓮꓽ ꓘꓶꓸ ꓐꓳ ꓔꓬ ꓢꓲꓽ ꓥꓳ꓿ ꓟꓴꓽ ꓖꓪ ꓖꓶ ꓮꓽ ꓘꓶꓸ ꓖꓪ ꓔꓬ ꓢꓲꓽ ꓥꓳ꓿ ꓮ ꓟꓶ ꓠꓬ ꓢꓯꓼ ꓡꓴꓽ ꓠꓹ ꓟ ꓠꓬ ꓮꓸ ꓔꓯ ꓗꓸ ꓟꓽ ꓘꓳ꓿ ꓟꓲ ꓠꓯ ꓫꓵꓽ ꓪꓴ ꓟꓲ ꓠꓯ ꓦꓬꓼ ꓠꓬꓲ ꓮꓽ ꓘꓶꓸ ꓗꓸ ꓟꓽ ꓘꓳˍ ꓠꓬꓲ ꓟꓴꓽ ꓖꓪ ꓢꓯꓼ ꓡꓴˍ ꓟ ꓟꓴꓽ ꓖꓪ ꓫꓬꓹ ꓟ ꓠꓬ ꓮꓽ ꓘꓶꓸ ꓗꓸ ꓟꓽ ꓘꓳ ꓠꓬꓲ ꓟꓬꓽ ꓠꓬꓲ ꓠꓬ ꓟꓴꓽ ꓖꓪ ꓜꓯꓻˍ ꓟ ꓗꓪ ꓖꓳ ꓡꓱ ꓢꓯꓼ ꓕꓴ ꓢꓲ ꓠꓬꓲ ꓐꓳ ꓔꓬ ꓜꓯꓻ ꓔꓬ ꓟ ꓥꓳ꓿ ꓜꓽ ꓠꓴ ꓐꓴ ꓔꓯ ꓟꓳꓸ ꓟꓴꓽ ꓖꓪ ꓥ ꓟꓲ ꓥꓪ ꓮꓽ ꓘꓶꓸ ꓐꓳˍ ꓥ꓿ ꓢꓯꓼ ꓢꓲ ꓖꓴ ꓟꓴꓽ ꓖꓪ ꓐꓯ ꓠ ꓔ ꓥꓳ ꓟꓳ꓿ ꓕꓱ ꓡꓱ ꓫꓵꓽ ꓟꓴꓽ ꓖꓪ ꓖꓶ ꓥꓪ ꓮꓽ ꓘꓶꓸ ꓐꓳˍ ꓥꓳ꓾ ꓖꓪ ꓖꓶ ꓖꓪˍ ꓥꓳ꓿ ꓜꓽ ꓠꓴ ꓐꓴ ꓔꓯ ꓟꓴꓽ ꓖꓪ ꓕꓲ ꓒꓳꓹ ꓗꓪ ꓐꓰ ꓢꓷꓸ ꓠꓲꓹ ꓖꓶˍ ꓟ ꓢꓯꓼ ꓖꓶˍ ꓟ ꓪꓴꓽ ꓡ ꓟꓴ ꓡ ꓚꓱꓹ ꓔꓯ ꓧꓳꓽ ꓟꓳꓸ ꓖꓶˍ ꓟ ꓔꓯ ꓟꓳꓸ ꓥ ꓟꓲ ꓥꓪ ꓮ ꓡꓲ ꓐ ꓡ ꓡꓰ ꓕꓱ ꓡꓱ ꓢꓯꓼ ꓕꓴ ꓔꓬ ꓟ ꓥꓳ꓿ꓝꓮꓲ ꓢꓲ ꓠꓬꓲ ꓕꓲ ꓘꓶꓽ ꓢꓯꓼ ꓖꓶ ꓠꓲꓹ ꓫꓵˍ ꓟ ꓠꓬ ꓣꓳ ꓡꓲ ꓢꓴ ꓐꓴ ꓗꓳ ꓡꓳ ꓗꓪ ꓜꓲꓻ ꓫꓵꓼ ꓤ ꓠꓱ ꓐꓴ ꓮꓽ ꓘꓶꓸ ꓢꓯꓼ ꓕꓴ ꓗꓴꓸ ꓢꓴ ꓮꓽ ꓘꓶꓸ ꓠꓲꓹ ꓡꓱ ꓗꓴꓸ ꓢꓴ ꓮꓽ ꓟꓬꓹ ꓙꓳˍ ꓥ꓿ ꓤ ꓠꓱ ꓐꓴ ꓠꓬ ꓮꓽ ꓘꓶꓸ ꓢꓯꓼ ꓕꓴ ꓔꓬꓳ꓾ ꓮꓽ ꓘꓶꓸ ꓠꓲꓹ ꓡꓱ ꓔꓬꓳ꓾ ꓪꓴꓽ ꓡ ꓟꓴ ꓡ ꓚꓱꓹ ꓗꓪ ꓟꓴꓽ ꓖꓪ ꓚꓱꓹ ꓗꓪ ꓮꓽ ꓘꓶꓸ ꓬꓲ ꓚꓱꓹ ꓧꓪ ꓢꓲ ꓠꓬꓲ ꓬꓲ ꓪꓽ ꓢꓯꓼ ꓕꓴ ꓢꓯꓼ ꓩꓴ ꓔꓬ ꓟ ꓔꓯ ꓣꓳ ꓟꓳꓻ ꓔꓬꓳ꓿ ꓤ ꓠꓱ ꓐꓴ ꓔꓯ ꓜꓶꓻ ꓫꓵꓽ ꓐꓴ ꓔꓯ ꓣꓳ ꓠꓬ ꓮꓽ ꓘꓶꓸ ꓢꓯꓼ ꓖꓶ ꓓꓴ ꓬꓰ ꓡꓯ꓿ ꓣꓳ ꓢꓯꓼ ꓖꓶ ꓠꓹ ꓟ ꓥꓳ꓿ ꓣꓳ ꓢꓯꓼ ꓟꓽ ꓖꓶ ꓠꓬ ꓠꓲꓸ ꓐꓯꓼ ꓢꓴ ꓠꓬ ꓢꓯꓼ ꓟꓽ ꓖꓶ ꓡꓺꓳ꓿ ꓜꓶꓻ ꓫꓵꓽ ꓐꓴ ꓔꓯ ꓣꓳ ꓚꓲ ꓛꓬ ꓗꓪ ꓐꓰ ꓢꓷꓸ ꓠꓲꓹ ꓗꓪ ꓐꓰ ꓚꓳ ꓣꓲ ꓗꓪ ꓐꓰ ꓒꓴ ꓫꓵꓸ ꓢꓯꓼ ꓪꓽ ꓗꓪ ꓐꓰ ꓮ ꓡꓲ ꓐ ꓡ ꓡꓰ ꓢꓯꓼ ꓖꓶ ꓠꓹ ꓟ ꓠꓬ ꓣꓳ ꓶꓻ ꓥꓳ꓿ ꓣꓳ ꓤ ꓠꓱ ꓐꓴ ꓔꓯ ꓣꓳ ꓛꓲ ꓔꓴ ꓠꓹ ꓟ ꓥꓳ꓾ ꓢꓯꓼ ꓖꓶ ꓠꓹ ꓟ ꓥꓳ꓿ ꓣꓳ ꓖꓶˍ ꓟ ꓢꓯꓼ ꓪꓽ ꓣꓳ ꓛꓲ ꓔꓴ ꓙˍ ꓟ ꓗꓪ ꓐꓰ ꓬꓲ ꓪꓽ ꓠꓬ ꓕꓲ ꓟ ꓓꓯꓽ ꓢꓲ ꓟꓬꓽ ꓠꓬꓲ ꓐꓶꓹ ꓠꓬꓲ ꓪꓴꓽ ꓡ ꓟꓴ ꓡ ꓚꓱꓹ ꓗꓪ ꓬꓲ ꓪꓽ ꓓꓯ ꓙꓰ ꓠꓹ ꓟ ꓥꓳ꓿ ꓤ ꓠꓱ ꓐꓴ ꓜꓶꓻ ꓫꓵꓽ ꓐꓴ ꓪꓴꓽ ꓡ ꓟꓴ ꓡ ꓓꓯ ꓡ ꓟ ꓠꓬ ꓣꓳ ꓡꓲ ꓢꓴ ꓐꓴ ꓟꓬꓱ ꓓꓳꓽ ꓮꓽ ꓟꓬꓹ ꓓꓳ ꓡ ꓠꓹ ꓟ ꓥꓳ꓿ ꓕꓲ ꓟ ꓔꓯ ꓣꓳ ꓠꓲꓹ ꓟ ꓗꓪ ꓘꓳ ꓣꓴ ꓢꓲ ꓠꓬꓲ ꓗꓹ ꓛꓲ ꓢꓲ ꓠꓬꓲ ꓜꓶꓻ ꓫꓵꓽ ꓤ ꓠꓱ ꓐꓴ ꓔꓯ ꓡꓯꓼ ꓫꓵ ꓢꓯꓼ ꓖꓶ ꓓꓴ ꓬꓰ ꓡꓯ꓾ ꓡꓯꓼ ꓫꓵ ꓚꓳ ꓬꓲ ꓖꓶ ꓓꓴ ꓬꓰ ꓡꓯ꓾ ꓒꓴ ꓫꓵꓸ ꓢꓯꓼ ꓪꓽ ꓗꓪ ꓚꓳꓸ ꓥ ꓟꓲ ꓮ ꓡꓲ ꓐ ꓡ ꓡꓰ ꓢꓯꓼ ꓕꓴ ꓙ ꓓꓴ ꓬꓰ ꓡꓯ꓿ ꓜꓶꓻ ꓫꓵꓽ ꓞꓳ ꓡꓱ ꓐꓴ ꓥ ꓟꓲ ꓠꓲꓹ ꓟ ꓕ ꓐꓬ ꓡꓰ ꓠꓲꓹ ꓟ ꓕ ꓣꓳ ꓡꓰ ꓮ ꓡꓲ ꓐ ꓡ ꓡꓰ ꓢꓯꓼ ꓙꓳˍ ꓟ ꓮꓽ ꓙꓵ ꓣꓱꓽ ꓢꓲ ꓠꓬꓲ ꓢꓯꓼ ꓕꓴ ꓠꓹ ꓟ ꓥꓳ꓿ ꓪꓴꓽ ꓡ ꓟꓴ ꓡ ꓚꓱꓹ ꓔꓯ ꓣꓳ ꓧꓪ ꓠꓹ ꓟ ꓥꓳ ꓐꓰ ꓢꓯꓼ ꓖꓶ ꓠꓲꓹ ꓫꓵˍ ꓥ꓿ꓮ ꓟꓶ ꓕꓲ ꓕꓲ ꓝꓲꓸ ꓗꓪ ꓠꓬ ꓮꓽ ꓢꓳ ꓥꓪ ꓐꓯ ꓗꓴꓸ ꓙꓰˍ ꓟ ꓡꓰ ꓐꓰ ꓟꓴꓽ ꓖꓪ ꓖꓪˍ ꓟ ꓠꓬ ꓮ ꓔꓯ ꓗꓸ ꓟꓽ ꓘꓳꓽ ꓠꓬꓲ ꓟꓴꓽ ꓖꓪ ꓜꓯꓽˍ ꓟ ꓟꓴꓽ ꓖꓪ ꓐꓳˍ ꓟ ꓔꓯ ꓥꓪ ꓟꓬꓽ ꓠꓬꓲ ꓬꓰˍ ꓥꓳ꓿ ꓠꓱꓸ ꓐꓯꓼ ꓟꓴꓽ ꓖꓪ ꓙꓬꓽ ꓖꓶ ꓢꓴ ꓟꓴꓽ ꓖꓪ ꓬꓰ ꓢꓴ ꓟꓴꓽ ꓖꓪ ꓫꓬꓹ ꓢꓴ ꓔꓯ ꓣꓱꓽ ꓙ ꓬꓰ ꓙˍ ꓟ ꓔꓯ ꓟꓳꓸ ꓥꓪ ꓕꓱ ꓡꓰ ꓟꓲꓽ ꓬꓰ ꓔꓬ ꓟ ꓥꓳ꓿ ꓖꓳ ꓡꓱ ꓠꓬꓲ ꓟꓴꓽ ꓖꓪ ꓬꓰ ꓠꓲꓹ ꓫꓵ ꓢꓴ ꓟꓴꓽ ꓖꓪ ꓫꓬꓹ ꓠꓲꓹ ꓫꓵ ꓢꓴ ꓮꓽ ꓟ ꓥ ꓟꓲ ꓥꓪ ꓐꓰ ꓙꓻ ꓡꓯꓽ ꓘꓳ ꓢꓲ ꓠꓬꓲ ꓟꓴꓽ ꓖꓪ ꓫꓬꓹ ꓓꓴ ꓟꓴꓽ ꓖꓪ ꓬꓰ ꓓꓴ ꓟꓴꓽ ꓖꓪ ꓙꓬꓽ ꓖꓶ ꓓꓴ ꓖꓳ ꓡꓱ ꓙꓻ ꓡꓯꓽ ꓘꓳ ꓠꓹ ꓟ ꓥꓪ ꓘꓳ ꓣꓴˍ ꓥꓳ꓿ ꓮꓽ ꓙꓵ ꓢꓴ ꓔꓯ ꓥꓪ ꓧꓪꓸ ꓧꓪ ꓘꓳ ꓣꓴ ꓢꓲ ꓠꓬꓲ ꓮ ꓡꓲ ꓐ ꓡ ꓮ ꓡꓲ ꓥꓪ ꓬꓲꓻ ꓙ ꓔꓬ ꓟ ꓥꓳ ꓐꓰ ꓥ ꓟꓲ ꓝꓸ ꓢꓲ ꓠꓬꓲ ꓢꓲ ꓖꓶ ꓠꓲꓹ ꓫꓵˍ ꓥꓳ꓿ ꓡ ꓠꓹ ꓟ ꓟꓲꓽ ꓙꓬ ꓦ ꓠꓬꓲ ꓗꓪ ꓥꓪ ꓬꓲꓻ ꓠꓲꓹ ꓫꓵˍ ꓟ ꓮꓽ ꓟꓬꓹ ꓙꓳˍ ꓥ꓿ ꓖꓳ ꓟ ꓥꓪ ꓪꓽ ꓘꓴ ꓔꓬ ꓥꓳ꓿ ꓥꓪ ꓚꓲ ꓛꓬ ꓗꓪ ꓐꓰ ꓒꓬꓱꓼ ꓡ ꓓꓳ ꓫꓵꓽ ꓠꓬ ꓟꓽ ꓥ꓿ ꓖꓳ ꓡꓱ ꓥ ꓟꓲ ꓪꓴ-ꓢ ꓔꓯ ꓪꓽ ꓘꓴˍ ꓠꓬꓲ ꓪꓴ-ꓢ ꓠꓲ ꓙꓽ ꓖꓴ ꓡ ꓥꓳ ꓐꓰ ꓥꓪ ꓦ ꓡꓱˍ ꓥ꓾ ꓥꓪ ꓙꓲˍ ꓥ꓿ ꓣꓳ ꓡꓲ ꓢꓴ ꓐꓴ ꓔꓯ ꓪꓴꓽ ꓡ ꓟꓴ ꓡ ꓚꓱꓹ ꓗꓪ ꓮꓽ ꓘꓶꓸ ꓢꓯꓼ ꓖꓶ ꓠꓲꓹ ꓫꓵˍ ꓟ ꓥꓪ ꓠꓲꓹ ꓟ ꓗꓪ ꓒ ꓑꓲꓸ ꓟꓯꓻ ꓔ ꓥ꓿ ꓗꓳꓸ ꓡ ꓟ 29 ꓛꓲ ꓗꓪ ꓠꓬ ꓣꓳ ꓫꓵꓽ ꓔꓯ ꓣꓳ ꓠꓲꓹ ꓠꓴ ꓗꓴꓸ ꓠꓹ ꓟ꓾ ꓣꓳ ꓡꓲꓽ ꓒꓲꓼ ꓣꓳ ꓚꓱꓹ ꓔꓯ ꓣꓳ ꓫ ꓒꓴꓽ ꓗꓴꓸ ꓠꓹ ꓟ ꓔꓯ ꓟꓳꓸ ꓥꓪ ꓮꓽ ꓘꓶꓸ ꓟꓴꓽ ꓖꓪ ꓐꓳ ꓗꓷꓳ꓾ ꓟꓴꓽ ꓖꓪ ꓗꓷ ꓮꓽ ꓘꓶꓸ ꓖꓪ ꓗꓷꓳ꓿ ꓖꓳ ꓡꓱ ꓐꓳ ꓗꓷ ꓖꓪ ꓗꓷ ꓟ ꓗꓪ ꓐꓰ ꓣꓳ ꓡꓲ ꓢꓴ ꓐꓴ ꓠꓬ ꓣꓳ ꓫꓵꓽ ꓔꓯ ꓮꓽ ꓘꓶꓸ ꓠꓲꓹ ꓠꓴ ꓗꓴꓸ ꓡꓳ꓿ ꓡꓲ ꓢꓴ ꓔꓯ ꓠꓲꓹ ꓠꓴ ꓐꓰ ꓐꓯ ꓟꓽ ꓛꓵ ꓗꓪ ꓮ ꓟꓶ ꓠꓬ ꓮꓽ ꓙꓵ ꓢꓴ ꓠꓬ ꓡꓲ ꓢꓴ ꓐꓯ ꓕꓽ ꓠꓬ ꓢꓲꓽ ꓟ ꓪꓴꓽ ꓑꓲ ꓔꓳ ꓪꓴꓽ ꓔꓳ ꓑꓲ ꓮꓽ ꓙꓵ ꓗꓪ ꓠꓲꓹ ꓠꓴ ꓗꓴꓸ ꓟ ꓞꓳ ꓫꓵꓽ ꓒꓬꓱꓼ ꓡ ꓠꓬꓲ ꓮꓽ ꓘꓶꓸ ꓠꓲꓹ ꓒꓴ ꓢ ꓗꓹ ꓛꓲˍ ꓥ꓿ ꓣꓳ ꓫꓵꓽ ꓔꓯ ꓣꓳ ꓠꓲꓹ ꓠꓴ ꓡꓯ ꓐꓯ ꓟꓽ ꓛꓵˍ ꓟ ꓞꓳ ꓫꓵꓽ ꓮꓽ ꓘꓶꓸ ꓠꓲꓹ ꓠꓴ ꓗꓴꓸ ꓔ ꓟ ꓞꓳ ꓫꓵꓽ ꓗꓷ ꓡ ꓠꓬꓲ ꓮꓽ ꓘꓶꓸ ꓠꓲꓹ ꓗꓪ ꓫꓵˍ ꓥ꓿ ꓮ ꓟꓶ ꓠꓬ ꓣꓳ ꓞꓳ ꓫꓵꓽ ꓔꓯ ꓝꓸ ꓢꓲ ꓠꓬꓲ ꓢꓯꓼ ꓖꓶ ꓠꓲꓹ ꓫꓵˍ ꓟ ꓠꓬ ꓪꓴꓽ ꓡ ꓟꓴ ꓡ ꓚꓱꓹ ꓗꓪ꓾ ꓧꓪ ꓜꓽ ꓧꓪ ꓓꓳ ꓚꓱꓹ ꓗꓪ꓾ ꓶꓻ ꓡꓯꓼ ꓟꓴ ꓚꓱꓹ ꓗꓪ ꓣꓳ ꓠꓬ ꓮ ꓡꓲ ꓢꓷꓸ ꓠꓲꓹ ꓣꓱꓽ ꓢꓲ ꓠꓬꓲ ꓢꓴ ꓫꓵꓽ ꓮ ꓡꓲ ꓬꓰ ꓐꓷˍ ꓐꓯˍ ꓟ ꓔꓯ ꓣꓳ ꓠꓬ ꓖꓼ ꓢꓳ ꓢꓲ ꓠꓬꓲ ꓪꓴꓽ ꓡ ꓟꓴ ꓡ ꓚꓱꓹ ꓗꓪ ꓢꓯꓼ ꓕꓴ ꓠꓹ ꓟ ꓟꓲꓽ ꓬꓰ ꓠꓹ ꓟ ꓖꓳ ꓡꓱ ꓬꓰ ꓡꓯ ꓕꓲ ꓡꓲ ꓬꓰ ꓡꓯ ꓐꓰ ꓟꓴꓽ ꓖꓪ ꓕꓲ ꓒꓳꓹ ꓗꓪ ꓐꓰ ꓥꓪ ꓮꓽ ꓘꓶꓸ ꓢꓯꓼ ꓖꓶ ꓠꓲꓹ ꓫꓵˍ ꓠꓬꓲ ꓖꓳ ꓡꓱ ꓫꓵꓽ ꓟꓴꓽ ꓖꓪ ꓥꓪ ꓮꓽ ꓘꓶꓸ ꓐꓳ ꓔꓬ ꓥ꓿ ꓕꓲ ꓟ ꓟꓽ ꓟꓶ ꓫꓸ ꓠꓬ ꓣꓳ ꓡꓲ ꓢꓴ ꓐꓴ ꓗꓳ ꓡꓳ ꓗꓪ ꓥ ꓟꓲ ꓟꓴꓽ ꓖꓪ ꓮꓽ ꓟꓬꓹ ꓠ ꓠꓹ ꓪ ꓢꓲ ꓠꓬꓲ ꓢꓯꓼ ꓪꓽ ꓣꓳ ꓟꓶ ꓡꓰ ꓓꓴ ꓚꓱꓹ ꓒꓬꓱꓼ ꓡ ꓥꓳ꓿ ꓣꓳ ꓠꓬ ꓧꓪ ꓜꓽ ꓧꓪ ꓓꓳ ꓚꓱꓹ ꓢꓷꓸ ꓠꓲꓹ ꓢꓯꓼ ꓕꓴ ꓚꓱꓹ ꓪꓴꓽ ꓡ ꓟꓴ ꓡ ꓚꓱꓹ ꓮ ꓡꓲ ꓐꓰ ꓬꓰ ꓠꓹ ꓟ ꓠꓲꓹ ꓟ ꓮ ꓡꓲ ꓐꓰ ꓙꓳ ꓠꓹ ꓟ ꓕꓲ ꓣꓳ ꓛꓳꓽ ꓕꓲ ꓣꓳ ꓮ ꓡꓲ ꓡꓯꓼ ꓒꓯꓹ ꓜꓲꓽ ꓢꓲ ꓠꓬꓲ ꓖꓳ ꓙ ꓡꓯꓽ ꓘꓳ ꓠꓹ ꓟ ꓔꓯ ꓟꓳꓸ ꓟꓴꓽ ꓖꓪ ꓕꓲ ꓒꓳꓹ ꓗꓪ ꓐꓰ ꓥꓪ ꓢꓷꓸ ꓠꓲꓹ ꓚꓳ ꓬꓲꓹ ꓖꓶ ꓠꓲꓹ ꓫꓵˍ ꓠꓬꓲ ꓕꓱ ꓡꓱ ꓫꓵꓽ ꓟꓴꓽ ꓖꓪ ꓔꓯ ꓥꓪ ꓮꓽ ꓘꓶꓸ ꓢꓯꓼ ꓕꓴ ꓢꓲ ꓠꓬꓲ ꓐꓳ ꓔꓬ ꓥꓳ꓿ ꓟꓽ ꓟꓶ ꓫꓸ ꓕꓯ ꓠꓬ ꓣꓳ ꓮꓽ ꓟꓬꓹ ꓠ ꓡꓳꓹ ꓪ ꓓꓴ ꓬꓲ ꓚꓱꓹ ꓒꓬꓱꓼ ꓡ ꓥꓳ ꓐꓰ ꓥꓪ ꓥꓳ ꓡꓳꓸ ꓔ ꓥ꓿ ꓮ ꓟꓶ ꓥꓪ ꓫꓸ ꓕꓱ ꓘꓶꓽ ꓓꓴ ꓓꓴ ꓤ ꓕꓱ ꓟ ꓔꓯ ꓠꓬꓲ ꓔꓬ ꓢꓴ ꓠ ꓡꓳꓹ ꓔꓬ ꓢꓴ ꓮ ꓡꓲ ꓟ ꓕꓲ ꓣꓳ ꓔꓯ ꓥ ꓟꓲ ꓮꓽ ꓘꓶꓸ ꓫꓸ ꓟꓳ ꓐꓰ ꓥꓪ ꓐꓯ ꓠꓲꓹ ꓫꓵˍ ꓟ ꓥꓳ꓿ ꓥꓪ ꓐꓯˍ ꓟ ꓐꓯ ꓘꓶꓽ ꓕꓲ ꓘꓶꓽ ꓡꓰ ꓕꓲ ꓘꓶꓽ ꓗꓪ ꓠꓬ ꓟꓽ ꓐꓲ ꓜꓲꓻ ꓫꓵꓽ꓾ ꓟꓽ ꓐꓯ ꓪ ꓡꓰꓳ ꓫꓵꓽ꓾ ꓐꓯ ꓥꓳꓽ ꓡꓰꓳ ꓫꓵꓽ꓾ ꓐꓯ ꓛ ꓡꓰꓳ ꓫꓵꓽ ꓖꓶ ꓙꓳˍ ꓐꓷˍ ꓥꓳ꓿ ꓖꓳ ꓡꓱ ꓫꓵꓽ ꓔꓯ ꓥ ꓟꓲ ꓗ ꓖꓶ ꓖꓴ ꓡꓯ ꓐꓰ ꓥꓪ ꓐꓯ ꓠꓲꓹ ꓫꓵˍ ꓥ꓿ ꓕꓲ ꓟ ꓣꓳ ꓫꓵꓽ ꓔꓯ ꓮꓽ ꓘꓶꓸ ꓠꓲꓹ ꓠꓴ ꓢꓲ ꓠꓬꓲ ꓠꓵꓻ ꓠꓲꓹ ꓗꓪ ꓐꓰ ꓥꓪ ꓕꓱ ꓡꓱ ꓫꓸ ꓕꓱ ꓔꓬ ꓟ ꓥꓳ꓿ ꓣꓳ ꓫꓵꓽ ꓔꓯ ꓛꓲ ꓔꓴ ꓢꓴ ꓠꓬ ꓪꓴ-ꓢ ꓥꓳ꓿ ꓣꓳ ꓫꓵꓽ ꓔꓯ ꓢꓯꓼ ꓪꓽ ꓖꓶ ꓢꓴ ꓠꓬ ꓪꓴ-ꓢ ꓥꓳ꓿ ꓪꓴ-ꓢ ꓗꓪ ꓐꓰ ꓟꓽ ꓥ ꓠꓬ ꓒꓬꓱꓼ ꓡ ꓐ ꓡ ꓓꓴ ꓮꓽ ꓘꓶꓸ ꓟꓽ ꓙꓳ꓿ ꓖꓳ ꓡꓱ ꓠꓬꓲ ꓣꓳ ꓫꓵꓽ ꓠꓬ ꓪꓴ-ꓢ ꓔꓯ ꓦ ꓡꓱ ꓐꓳ꓾ ꓪꓴ-ꓢ ꓔꓯ ꓠꓲꓹ ꓟ ꓗꓪ ꓗꓹ ꓔꓯ ꓙꓵꓻ ꓔ ꓘꓳ ꓣꓴ ꓔ ꓢꓲ ꓠꓬꓲ ꓪꓴ-ꓢ ꓗꓪ ꓐꓰ ꓒꓬꓱꓼ ꓡ ꓥꓳ ꓐꓯˍ ꓟ ꓙꓵꓻ ꓠꓲꓹ ꓗꓪ ꓐꓰ ꓣꓳ ꓠꓬ ꓡꓯꓼ ꓫꓵ ꓝꓸ ꓢꓲ ꓠꓬꓲ ꓛꓲ ꓕꓳ ꓕꓳ ꓙꓰ ꓠꓹ ꓟ ꓥꓳ꓿ ꓟꓴꓽ ꓖꓪ ꓚꓱꓹ ꓗꓪ ꓟꓳꓸ ꓡꓯꓼ ꓫꓵ ꓐꓳ ꓢꓳ ꓡꓯ ꓮꓽ ꓘꓶꓸ ꓖꓪ ꓢꓳ ꓡꓯ ꓟꓶ ꓢꓯꓼ ꓚꓱꓹ ꓗꓪ ꓥ ꓟꓲ ꓮ ꓡꓲ ꓢꓲ ꓠꓲꓹ ꓧꓪ ꓗꓴ ꓔ ꓠꓬ ꓖꓳ ꓡꓱ ꓢꓲ ꓠꓲꓹ ꓧꓪ ꓢꓲ ꓠꓬꓲ ꓣꓳ ꓫꓵꓽ ꓗꓳ ꓡꓳ ꓗꓪ ꓣꓳ ꓟꓶ ꓢꓯꓼ ꓚꓱꓹ ꓗꓪ ꓣꓳ ꓡꓲ ꓢꓴ ꓟꓶ ꓢꓯꓼ ꓜꓴ ꓗꓪ ꓟꓬꓽ ꓠꓬꓲ ꓢꓯꓼ ꓙꓳ ꓡ ꓠꓹ ꓪꓴꓽ ꓡ ꓟꓴ ꓡ ꓠꓹ ꓟ ꓣꓳ ꓮꓽ ꓘꓶꓸ ꓟꓲꓽ ꓬꓰ ꓢꓯꓼ ꓕꓴ ꓡꓯ ꓐꓰ ꓐꓯ ꓠꓲꓹ ꓫꓵˍ ꓥꓳ꓿ ꓮ ꓟꓶ ꓢꓯꓼ ꓕꓴ ꓔꓬ ꓢꓴ ꓐꓴ ꓔꓯ ꓥ ꓟꓲ ꓮꓽ ꓘꓶꓸ ꓢꓯꓼ ꓖꓶ ꓓꓴ ꓬꓰ ꓡꓯ꓿ ꓮ ꓟꓶ ꓢꓯꓼ ꓕꓴ ꓠꓹ ꓟ ꓙꓬ ꓖꓶ ꓔꓬ ꓢꓴ ꓐꓴ ꓔꓯ ꓥ ꓟꓲ ꓮꓽ ꓘꓶꓸ ꓢꓯꓼ ꓕꓴ ꓟ ꓕꓽ ꓠꓽ ꓟ ꓡꓯꓼ ꓫꓵ ꓢꓲ ꓩꓴ ꓡꓯ ꓟ ꓐꓰ ꓣꓳ ꓠꓬ ꓢꓯꓼ ꓖꓶ ꓪ ꓬꓰ ꓠꓹ ꓟ ꓠꓲꓹ ꓟ ꓗꓪ ꓗꓹ ꓔꓯ ꓢꓯꓼ ꓖꓶ ꓘꓶꓽ ꓟ ꓒ ꓐꓲ ꓗꓷ ꓔ ꓢꓲ ꓠꓬꓲ ꓮ ꓡꓲ ꓟ ꓕꓲ ꓣꓳ ꓔꓯ ꓥ ꓟꓲ ꓖꓳ ꓡꓱ ꓢꓯꓼ ꓖꓶ ꓪ ꓡꓰ ꓝꓲ꓿ ꓣꓳ ꓫꓵꓽ ꓐꓴ ꓗꓳ ꓡꓳ ꓗꓪ ꓣꓳ ꓤ ꓠꓱ ꓐꓴ ꓣꓳ ꓚꓲ ꓛꓬ ꓐꓴ ꓮ ꓔꓯ ꓔꓯ ꓗꓹ ꓟꓽ ꓘꓳ ꓫꓵꓽ ꓠꓬꓲ ꓟꓽ ꓙꓲ ꓫꓵꓽ ꓠꓬꓲ ꓟꓽ ꓐꓲ ꓫꓵꓽ ꓕꓲ ꓘꓶꓽ ꓘꓶꓽ ꓗꓷ ꓡ ꓙꓳ ꓡ ꓕꓯ ꓥ ꓟꓲ ꓣꓳ ꓠꓬ ꓠꓱ ꓠꓲꓹ ꓗꓪ ꓐꓰ ꓖꓽ ꓖꓶ ꓡꓯꓽ ꓘꓳ ꓠꓹ ꓟ ꓥꓳ꓿ ꓮꓽ ꓟ ꓥ ꓟꓲ ꓐꓲ ꓜꓲꓼ ꓢꓴ ꓠꓬ ꓟꓽ ꓥ꓿ ꓖꓳ ꓡꓱ ꓥ ꓟꓲ ꓕꓲ ꓣꓳ ꓛꓳꓽ ꓕꓲ ꓣꓳ ꓕꓲ ꓣꓳ ꓡꓯꓼ ꓒꓯꓹ ꓕꓲ ꓣꓳ ꓜꓲꓽ ꓢꓲ ꓠꓬꓲ ꓖꓳ ꓙ ꓧꓳꓽ ꓙ ꓢꓲ ꓠꓬꓲ ꓟꓬꓽ ꓠꓬꓲ ꓜꓳꓽˍ ꓟ ꓟꓬꓽ ꓠꓬꓲ ꓗꓸ ꓘꓳˍ ꓟ ꓟꓬꓽ ꓠꓬꓲ ꓪꓴꓽ ꓡ ꓟꓴ ꓡ ꓟ ꓗꓪ ꓜꓶꓻ ꓫꓵꓽ ꓗꓪ ꓣꓳ ꓠꓬ ꓓꓯ ꓙꓰ ꓠꓹ ꓟ ꓫꓱꓽ ꓙꓰ ꓠꓹ ꓟ ꓥꓳ꓿ ꓣꓳ ꓡꓲ ꓢꓴ ꓐꓴ ꓮ ꓡꓲ ꓗꓪ ꓔꓬ ꓢꓴ ꓐꓯˍ ꓥ ꓟꓲ ꓣꓳ ꓡꓲ ꓢꓴ ꓐꓰ ꓐꓯˍ ꓟ ꓠꓲꓹ ꓟ ꓒ ꓐꓲ ꓙꓳ ꓝꓲ꓿ ꓕꓲ ꓟ ꓠꓲꓹ ꓟ ꓒ ꓐꓲ ꓙꓳ ꓢꓲ ꓠꓬꓲ ꓣꓳ ꓠꓬ ꓢꓯꓸ ꓔꓬ ꓠꓹ ꓟ ꓥꓳ꓾ ꓢꓯꓼ ꓕꓴ ꓠꓹ ꓟ ꓥꓳ꓾ ꓪꓴꓽ ꓡ ꓟꓴ ꓡ ꓚꓱꓹ ꓗꓪ ꓡꓯꓼ ꓫꓵ ꓧꓪ ꓙꓰ ꓠꓹ ꓟ ꓥꓳ꓿ ꓠꓬꓲ ꓟꓲ ꓥꓪ ꓫꓸ ꓕꓱ ꓘꓶꓽ ꓕꓱ ꓡꓱ ꓔꓴ ꓔꓴ ꓤ ꓢꓯꓼ ꓖꓶ ꓘꓶꓽ ꓤ ꓕꓱ ꓡꓱ ꓫꓸ ꓕꓱ ꓪ ꓟ ꓑꓶꓸ ꓓꓴ ꓠꓬꓲ ꓕꓱ ꓡꓱ ꓫꓸ ꓕꓱ ꓠꓹ ꓟ ꓬꓲ ꓚꓱꓹ ꓟꓳꓸ ꓖꓶ ꓡ ꓢꓴ ꓐꓴ ꓔꓯ ꓥ ꓟꓲ ꓮꓽ ꓘꓶꓸ ꓫꓸ ꓟꓳ ꓐꓰ ꓐꓯ ꓥꓳ꓿ ꓠꓴ ꓪꓽ ꓗꓪ ꓐꓰ ꓕꓱ ꓡꓱ ꓗꓹ ꓘꓶꓽ ꓒꓴ ꓖꓴ ꓡ ꓟ ꓑꓶꓸ ꓓꓴ ꓠꓬꓲ ꓣꓳ ꓡꓲ ꓢꓴ ꓫꓵꓽ ꓐꓴ ꓗꓪ ꓐꓰ ꓣꓳ ꓡꓲ ꓢꓴ ꓫꓵꓽ ꓐꓴ ꓔꓯ ꓕꓱ ꓡꓱ ꓙꓻ ꓡꓯꓽ ꓘꓳ ꓟꓶˍ ꓠꓬꓲ ꓮꓽ ꓘꓶꓸ ꓗꓹ ꓛꓲˍ ꓥ꓾ ꓮꓽ ꓘꓶꓸ ꓠꓲꓹ ꓟ ꓢꓽˍ ꓥ꓿ ꓡ ꓠꓹ ꓟ ꓦꓬꓼ ꓠꓬꓲ ꓗꓪ ꓥ ꓟꓲ ꓣꓳ ꓕꓱ ꓡꓱ ꓡꓯꓼ ꓫꓵ ꓙꓻ ꓡꓯꓽ ꓘꓳ ꓢꓲ ꓠꓬꓲ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓓꓴ ꓬꓰ ꓡꓯ ꓐꓰ ꓐꓯ ꓘꓶ ꓠꓬ ꓔꓴ ꓗꓪ ꓠꓹ ꓥꓳ꓿ ꓠ ꓡꓳꓹ ꓑ ꓙꓽ ꓠꓬꓲ ꓪ ꓡꓰ ꓢꓴ ꓮꓽ ꓙꓵ ꓢꓴ ꓠꓯꓸꓼ ꓗꓪ ꓪꓴ-ꓢ ꓣꓱꓽ ꓛꓰ ꓒ ꓐꓲ ꓘꓳ ꓣꓴ ꓟꓶ ꓡꓰ ꓝꓲ꓿ ꓮꓽ ꓙꓵ ꓢꓴ ꓔꓯ ꓘꓶꓽ ꓫꓸ ꓟꓳ ꓧꓪ ꓧꓪ ꓟꓸ ꓒ ꓞꓲ ꓥꓳ꓿ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓵ ꓮꓽ ꓟꓬꓹ ꓖꓶ ꓓꓴ ꓬꓰ ꓡꓯ꓿